ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓐꓳ ꓟꓳ ꓕꓲ ꓛꓱꓽ ꓔꓯ ꓢꓲ ꓗꓪ ꓚꓳ ꓠꓲ ꓔ ꓢꓲ ꓡꓲ ꓠ ꓠꓬꓲ ꓔ ꓟ ꓝꓲ ꓓꓴ ꓐꓴ ꓙꓲ ꓠꓲꓹ ꓐꓯˍ ꓟ Apostles' Creed ꓚꓱꓹ ꓔꓯ ꓟꓳꓸ ꓮꓸ ꓔꓲꓸ ꓐꓯ ꓟꓸ ꓖꓶ ꓡꓯ꓿ ꓕꓱ ꓟ ꓚ ꓟꓲꓽ ꓔꓯ ꓥ ꓟꓲ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓬꓲ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓕꓱ ꓕꓲ ꓘꓳꓸ ꓗꓪ ꓔ ꓢꓲ ꓡꓲ ꓠ ꓠꓬꓲ ꓔ ꓟ Apostles' Creed ꓐꓯˍ ꓟ ꓝꓲ ꓓꓴ ꓐꓴ ꓙꓲ ꓠꓲꓹ ꓚꓱꓹ ꓔꓯ ꓕꓲ ꓐꓱ ꓠꓬ ꓟꓽ ꓑ ꓙꓽ ꓠꓬꓲ ꓢꓴ ꓙꓳˍ ꓐꓷˍ ꓥꓳ꓿ ꓕꓱ ꓟ ꓠꓬ ꓢꓲ ꓒꓽ ꓬꓰ-ꓢꓴ ꓗꓷ ꓠꓬꓲ ꓢꓲ ꓗꓪ ꓛꓳ ꓢꓴ ꓝꓲ ꓓꓴ ꓐꓴ ꓡꓰ ꓔꓶ ꓦꓲ ꓟ ꓙꓲ ꓠꓲꓹ ꓚꓱꓹ ꓥ ꓡꓳ꓿ ꓖꓳ ꓡꓱ ꓥ ꓟꓲ ꓕꓱ ꓟ ꓔꓯ ꓒ ꓐꓲ ꓒ ꓜꓲꓼ ꓐꓳ ꓔ ꓟ ꓠꓬ 130 ꓘꓳꓼ ꓗꓷ ꓠꓬꓲ ꓢꓲ ꓗꓪ ꓢꓲ ꓝꓸ ꓢꓷꓸ ꓒ ꓐꓲ ꓒ ꓜꓲꓼ ꓐꓳ ꓫꓬꓼ ꓐꓷ꓿ Apostles' Creed ꓐꓯˍ ꓟ ꓠꓬ ꓝꓲ ꓓꓴ ꓐꓴ ꓙꓲ ꓠꓲꓹ ꓚꓱꓹ ꓥ ꓡꓳ꓿ ꓕꓱ ꓟ ꓠꓬ ꓮꓸ ꓫꓵ ꓔꓯ ꓐꓯˍ ꓥ ꓐꓯ ꓠꓬ ꓙꓲ-ꓢꓴ ꓢꓲ ꓤ ꓐꓴ ꓙꓲ ꓠꓬꓲ ꓔ ꓟ ꓙꓲ ꓠꓲꓹ ꓚꓱꓹ ꓔꓯ ꓐꓯ ꓠꓲꓹ ꓫꓵˍ ꓟ ꓥ ꓪ꓿ ꓕꓱ ꓟ ꓔꓯ ꓗ-ꓕꓳ-ꓡꓲ ꓘꓴ ꓜꓲ ꓞꓳ ꓓꓰꓽ ꓟꓽ ꓞꓲ ꓠꓱꓸ ꓐꓯꓼ ꓘꓴ ꓜꓲ ꓞꓳ ꓓꓽ ꓮꓽ ꓟꓬꓹ ꓥ ꓟꓲ ꓕꓱ ꓟ ꓔꓯ ꓣꓱꓽ ꓔꓬ ꓐꓷ꓿ ꓡꓴ-ꓕ-ꓣꓷ꓾ ꓲ-ꓖ-ꓡꓲ-ꓗꓷ꓾ ꓑꓮꓲ-ꓢꓲ-ꓐꓯ-ꓔꓷ-ꓣꓲ-ꓬꓴ꓾ ꓟꓳ-ꓣ-ꓪꓲ-ꓬꓴ꓾ ꓟꓯ-ꓕꓳ-ꓓꓲ ꓐꓰ ꓠꓱꓸ ꓐꓯꓼ ꓗꓳ-ꓖꓷ-ꓖꓷ-ꓫꓲ-ꓠ-ꓡꓲ ꓐꓯˍ ꓟ ꓘꓴ ꓜꓲ ꓞꓳ ꓮꓽ ꓟꓬꓹ ꓕꓱ ꓟ ꓔꓯ ꓣꓱꓽ ꓔꓬ ꓐꓷ꓿ ꓠꓬꓲꓸ ꓠꓬꓲ ꓠꓬ ꓗꓳ ꓓꓵꓽ ꓔꓲ ꓘꓴ ꓜꓲ ꓞꓳ ꓠꓯꓸꓼ ꓗꓪ ꓥ ꓟꓲ ꓣꓱꓽ ꓡ ꓟ ꓔꓯ ꓡꓳꓸ ꓟꓳꓻ ꓪ ꓓꓽ ꓡꓳ꓿ ꓝꓲ ꓓꓴ ꓐꓴ ꓙꓲ ꓠꓲꓹ ꓚꓱꓹ ꓐꓯˍ ꓟ ꓕꓱ ꓟ ꓠꓬ ꓢ ꓣꓳ ꓕꓲ ꓗꓳ ꓓꓵꓽ ꓔꓯ ꓬꓲ ꓓꓵ ꓛꓬ ꓢꓷ ꓐꓳ ꓔ ꓟ ꓥ ꓐꓷ꓿ ꓕꓱ ꓟ ꓠꓬ ꓐꓹ ꓐ ꓜꓽ ꓔꓲ ꓢꓲꓽ ꓫꓬ ꓟ ꓦ ꓠꓬ ꓪꓴ-ꓢ ꓥ ꓡꓳ ꓐꓯˍ ꓟ ꓔꓯ ꓙꓲ ꓠꓹ ꓟ ꓚꓱꓹ ꓥ ꓢꓲ ꓠꓬꓲ ꓕꓱ ꓟ ꓠꓬ ꓘꓶꓽ ꓫꓵꓼ ꓡꓱˍ ꓐꓰ ꓘꓶꓽ ꓫꓵꓼ ꓫꓵꓼ ꓮꓽ ꓙꓵ ꓟ ꓬꓲ ꓧꓶꓹ ꓚ ꓥ ꓐꓷ꓿ ꓕꓱ ꓟ ꓔꓯ ꓠꓯꓼ ꓢꓯꓸ ꓐꓯˍ ꓟ ꓡꓳ ꓒꓱ ꓗꓪ ꓖꓪ ꓙꓱ ꓢꓲ ꓠꓲ ꓙꓲ-ꓢꓴ ꓢꓲ ꓤ ꓐꓴ ꓙꓲ ꓠꓲꓹ ꓚꓱꓹ ꓐꓯ ꓢꓲ ꓠꓲ ꓕꓱ ꓡꓱ ꓐꓯ ꓡ ꓟ ꓙꓳ ꓐꓷ꓿ ꓕꓱ ꓟ ꓔꓯ ꓬꓲ ꓓꓵ ꓣꓱꓽ ꓢꓷꓸ ꓐꓳ ꓢꓴ ꓠꓬ 200 ꓘꓳꓼ ꓐꓰ 300 ꓘꓳꓼ ꓖꓼ ꓡꓯꓼ ꓖꓼ ꓙꓲ ꓗꓪ ꓢꓲꓽ ꓫꓬ ꓟ ꓢꓯꓼ-ꓒꓲ-ꓬꓴ꓾ ꓢꓲꓽ ꓫꓬ ꓟ ꓩꓲ-ꓟꓲ-ꓡꓲ-ꓬꓴ ꓐꓴ ꓡꓰ ꓓꓽ ꓪꓴꓸ ꓐꓳ ꓔꓴ ꓡ ꓟ ꓥ ꓐꓷ ꓥ꓿ ꓖꓳ ꓟ ꓡꓰ ꓟꓽ ꓞꓲ ꓕꓱ ꓟ ꓔꓯ ꓢꓲꓽ ꓫꓬ ꓟ ꓮꓸ-ꓐꓣꓳ-ꓢꓲ ꓢꓲꓽ ꓫꓬ ꓟ ꓮꓸ-ꓐꓴ-ꓣꓳ-ꓢꓲ ꓐꓰ ꓔꓲ ꓒ ꓪꓸ ꓔꓲ ꓢꓲ-ꓣꓲ-ꓢꓲ-ꓬꓴ-ꓢ ꓡꓰ ꓟꓲ-ꓡꓽ ꓢꓲ-ꓠꓴ ꓐꓯ ꓟ ꓗꓪ ꓗꓪ ꓙꓱ ꓞꓰꓻ ꓔ ꓟ ꓥ ꓟꓲ ꓙꓳ ꓐꓷ꓿ AD 390 ꓘꓳꓼ ꓕꓯ ꓗꓪ ꓙꓱ ꓞꓰꓻ ꓫꓵꓽ ꓥ ꓐꓷ ꓥ꓿ ꓕꓱ ꓟ ꓝꓲ ꓓꓴ ꓐꓴ ꓙꓲ ꓠꓲꓹ ꓚꓱꓹ ꓔꓯ ꓠꓯ-ꓢꓯꓸ ꓘꓵꓽ ꓥ ꓟꓲ ꓐꓯ ꓡꓳ꓿ ꓠꓯ-ꓢꓯꓸ ꓙꓲ ꓠꓲꓹ ꓚꓱꓹ ꓐꓲ ꓕꓱ ꓡꓰ ꓐꓯ ꓟ ꓬꓲ ꓟꓸ ꓟꓲ ꓥ ꓡꓳ꓿ ꓮ ꓡꓲꓳ ꓐꓯ ꓠꓬ ꓕꓱ ꓟ ꓔꓯ ꓓꓽ ꓪꓴꓸ ꓖꓪ ꓙꓱ ꓡ ꓟ ꓠꓬ ꓠꓯ-ꓢꓯꓸ ꓡꓳ ꓒꓱ ꓗꓪ AD 325 ꓘꓳꓼ ꓕꓯ ꓔꓲ ꓒ ꓓꓽ ꓐꓴ ꓓꓽ ꓪꓴꓸ ꓖꓪ ꓙꓱ ꓟ ꓖꓪ ꓙꓱ ꓜꓲꓼ ꓓꓴ ꓓꓽ ꓗꓪ ꓕꓱ ꓟ ꓔꓯ ꓖꓪ ꓙꓱ ꓡꓳ ꓫꓬꓼ ꓐꓷ꓿ ꓖꓳ ꓡꓱ ꓢꓲ ꓠꓬꓲ ꓕꓱ ꓟ ꓔꓯ ꓙꓲ ꓠꓲꓹ ꓚꓱꓹ ꓔꓯ ꓒ ꓐꓲ ꓒ ꓜꓲꓼ ꓕꓱ ꓡꓰ ꓐꓳ ꓢꓲ ꓠꓲ AD 381 ꓘꓳꓼ ꓕꓯ ꓡ ꓠꓲ ꓗꓳ-ꓢ-ꓔꓯ-ꓔꓲ-ꓠꓴ-ꓐꓯ ꓐꓯ ꓟ ꓡꓳ ꓒꓱ ꓗꓪ ꓓꓽ ꓪꓴꓸ ꓖꓪ ꓙꓱ ꓜꓲꓼ ꓓꓴ ꓓꓽ ꓟ ꓗꓪ ꓝꓮꓲ ꓕꓲ ꓧꓪꓹ ꓫꓬꓹ ꓑꓬꓱ ꓫꓬꓼ ꓐꓷ꓿ ꓖꓳ ꓡꓱ ꓢꓲ ꓠꓬꓲ ꓕꓱ ꓟ ꓔꓯ ꓟꓲ-ꓡ ꓡꓳ ꓒꓱ ꓗꓪ AD 390 ꓘꓳꓼ ꓕꓯ ꓟꓬꓽ ꓠꓬꓲ ꓔ ꓔꓴ ꓤ ꓗ ꓡꓰ ꓠ ꓫꓬꓹ ꓑꓬꓱ ꓫꓵꓽ ꓥ ꓐꓷ꓿ ꓠꓬꓲꓸ ꓠꓬꓲ ꓕꓱ ꓡꓱ ꓟꓲ-ꓡ ꓢꓲ-ꓠꓴ ꓗꓪ ꓫꓬꓹ ꓑꓬꓱ ꓦ ꓟ ꓔꓯ ꓪꓽ ꓘꓴ ꓙꓲ ꓠꓯꓸꓼ ꓗꓪ ꓣꓱꓽ ꓟ ꓥ ꓡꓳ꓿ ꓠꓯ-ꓢꓲ-ꓬ ꓡꓳ ꓒꓱ ꓗꓪ ꓖꓪ ꓙꓱ ꓞꓰꓻ ꓦ ꓟ ꓔꓯ ꓠꓬ ꓟꓲ-ꓢ ꓛꓴ ꓔꓬ ꓟ ꓠꓽ ꓫꓵꓽ ꓠꓬꓲ ꓕꓯ ꓣꓱꓽ ꓟ ꓥ ꓡꓳ꓿ ꓝꓲ ꓓꓴ ꓐꓴ ꓙꓲ ꓠꓲꓹ ꓔꓯ ꓣꓳꓽ ꓠ ꓠꓹ ꓓꓴ ꓬꓲ ꓡꓯ꓿ ꓮꓸ ꓫꓵˍ ꓟꓲ ꓬꓰ ꓐ ꓡ ꓢꓴ ꓟꓴꓽ ꓗꓪ ꓐꓰ ꓟꓲ ꓠꓯ ꓔꓯ ꓚꓰꓼ ꓢꓴ ꓐꓹ ꓐ ꓪꓴ-ꓢ ꓔꓯ ꓥꓪ ꓙꓲ ꓔꓬ ꓡꓳ꓿ ꓢꓲꓽ ꓫꓬ ꓟ ꓦ ꓢꓯꓼ ꓪꓽ ꓗꓪ ꓐꓰ ꓢꓲꓽ ꓫꓬ ꓟ ꓟ-ꓡꓲ ꓠꓯꓸꓼ ꓗꓪ ꓜꓽ ꓶꓻ ꓡꓰ ꓢꓲ ꓦꓵꓻ ꓔ ꓟ ꓜꓽ ꓔꓲ ꓬꓰ-ꓢꓴ ꓙꓲ-ꓢꓴ ꓔꓯˍ ꓟꓲ ꓥꓪ ꓙꓲ ꓔꓬ ꓡꓳ꓿ ꓑꓳ-ꓢꓲ-ꓪꓴ-ꓒꓲ-ꓡ ꓦꓬꓼ ꓠꓬꓲ ꓗꓪ ꓫꓸ ꓙꓵ ꓜꓲꓽ ꓢꓲ ꓡꓯꓼ ꓐꓳ ꓔꓶꓹ ꓓꓴ ꓗꓪ ꓫꓵꓻ ꓢꓲ ꓔꓵꓸ ꓗꓷꓳ꓿ ꓒ-ꓣ-ꓓꓲ ꓗꓪ ꓬꓲꓼ ꓙꓵꓻ ꓢꓲ ꓢ ꓦꓬꓼ ꓗꓸ ꓠꓯꓸ ꓫꓬꓹ ꓟ ꓗꓪ ꓐꓰ ꓝꓮꓲ ꓢꓯꓸ ꓬꓲꓼ ꓡꓺꓳ꓿ ꓟꓴꓽ ꓗꓪ ꓗꓪ ꓓꓯ ꓙꓵꓻ ꓢꓲ ꓮꓸ ꓫꓵˍ ꓟꓲ ꓬꓰ ꓐ ꓡ ꓢꓴ ꓐꓹ ꓐ ꓪꓴ-ꓢ ꓡꓯꓼ ꓙ ꓗꓪ ꓠꓬꓲ ꓠꓹ ꓔꓬ ꓡꓳ꓿ ꓫꓵꓻ ꓢꓴˍ ꓐꓰ ꓢꓯꓸ ꓔꓬ ꓢꓴ ꓔꓯ ꓐꓯ ꓟꓵ ꓘꓶꓽ ꓠꓹ ꓟ ꓟꓬꓱ ꓓꓳꓽˍ ꓐꓰ ꓪꓽ ꓠꓬꓲˍ ꓟ ꓡꓰ ꓬꓲ ꓝꓮꓲ ꓛꓲ ꓡ ꓡꓳ꓿ ꓢꓲꓽ ꓫꓬ ꓟ ꓦ ꓔꓬ ꓟ ꓐꓰ ꓢꓲꓽ ꓫꓬ ꓟ ꓗ-ꓕꓳ-ꓡꓲ ꓘꓴ ꓜꓲ ꓞꓳ ꓢꓲꓽ ꓫꓬ ꓢꓴ ꓐꓴˍ ꓐꓰ ꓙꓲ-ꓢꓴ ꓠꓯꓸꓼ ꓗꓪ ꓕꓲ ꓠꓲꓹ ꓕꓲ ꓪꓺꓼ ꓥ ꓡꓳ꓿ ꓛꓰꓻ ꓗꓷ ꓟ ꓝꓴꓲ ꓖꓼ ꓖꓶ ꓟꓶˍ ꓡꓳ꓿ ꓫꓵꓻ ꓢꓴ ꓥ ꓟꓲ ꓝꓮꓲ ꓢꓯꓸ ꓬꓲꓼ ꓡ ꓥꓳ꓿ ꓕꓲ ꓞꓲꓼ ꓕꓲ ꓑ ꓢꓯꓼ ꓟꓬ ꓟꓶˍ ꓟ ꓔꓯ ꓥꓪ ꓙꓲ ꓔꓬ ꓥꓳ ꓐꓰ ꓝꓲ ꓓꓴ ꓐꓴ ꓙꓲ ꓠꓲꓹ ꓚꓱꓹ ꓠꓬ ꓕꓱ ꓡꓱ ꓐꓳ ꓔ ꓐꓷ꓿ ꓕꓱ ꓕꓲ ꓘꓳꓸ ꓗꓪ ꓗ-ꓕꓳ-ꓡꓲ ꓘꓴ ꓜꓲ ꓞꓳ ꓢꓲꓽ ꓫꓬ ꓢꓴ ꓐꓴ ꓐꓰ ꓕꓱ ꓡꓱ ꓐꓳ ꓔ ꓡꓳ꓿ ꓗ-ꓕꓳ-ꓡꓲ ꓐꓯˍ ꓟ ꓬꓲ ꓟꓸ ꓟꓲ ꓠꓬ ꓟꓴꓽ ꓗꓳꓹ ꓓꓴ ꓓꓴ ꓕꓲ ꓟꓵꓽ ꓡꓰ ꓕꓲ ꓟꓵꓽ ꓕꓲ ꓖ ꓡꓰ ꓕꓲ ꓖ ꓗꓪ ꓔꓬ ꓟ ꓙꓲ-ꓢꓴ ꓢꓲ ꓤ ꓐꓴ ꓮꓽ ꓙꓵ ꓔꓯ ꓐꓯ ꓠꓲꓹ ꓫꓵˍ ꓟ ꓥ ꓪ꓿ ꓗ-ꓕꓳ-ꓡꓲ ꓐꓯˍ ꓟ ꓠꓬ ꓬꓲ ꓟꓸ ꓟꓲ ꓕꓱ ꓡꓱ ꓙꓳˍ ꓟ ꓥ ꓪ꓿ ꓖꓳ ꓡꓱ ꓠꓬꓲ ꓕꓱ ꓕꓲ ꓘꓳꓸ ꓗꓪ ꓗ-ꓕꓳ-ꓡꓲ ꓐꓯˍ ꓟ ꓔꓯ ꓞꓳ ꓤ ꓕꓲ ꓐꓱ ꓠꓬ ꓟꓽ ꓠꓲꓹ ꓫꓵ꓿ ꓗ-ꓕꓳ-ꓡꓲ ꓘꓴ ꓜꓲ ꓞꓳ ꓚꓱꓹ ꓔꓯ ꓕꓱ ꓕꓲ ꓘꓳꓸ ꓗꓪ ꓕꓱ ꓡꓱ ꓗꓷ ꓔ ꓡꓳ ꓐꓯˍ ꓟ ꓔꓯ ꓟꓽ ꓠꓲꓹ ꓫꓵ꓿ ꓖꓳ ꓡꓱ ꓥ ꓟꓲ ꓖꓳ ꓕꓲ ꓙꓵꓹ ꓗꓪ ꓗ-ꓕꓳ-ꓡꓲ ꓘꓴ ꓜꓲ ꓞꓳ ꓕꓲ ꓟ ꓓꓰꓽ ꓙꓳˍ ꓟ ꓪꓴꓸ ꓠꓬꓲ ꓠꓲ ꓕꓱ ꓡꓱ ꓐꓳ ꓔ ꓟ ꓥ ꓡꓳ꓿ ꓮ ꓟꓶ ꓕꓲ ꓞꓲꓼ ꓗꓪ ꓟ ꓙꓲ-ꓢꓴ ꓢꓲ ꓤ ꓐꓴ ꓠꓬ ꓮ ꓡꓲ ꓣꓱꓽ ꓡ ꓥ ꓐꓯ ꓠꓬ ꓕꓱ ꓟ ꓠꓬ ꓗ-ꓕꓳ-ꓡꓲ ꓘꓴ ꓜꓲ ꓞꓳ ꓐꓯˍ ꓟ ꓠꓬ ꓙꓲ-ꓢꓴ ꓢꓲ ꓤ ꓮꓽ ꓙꓵ ꓔꓯ ꓐꓯˍ ꓟ ꓥ ꓡꓳ꓿ ꓗ-ꓕꓳ-ꓡꓲ ꓔꓯ ꓓꓰꓽ ꓐꓯˍ ꓟ ꓟꓽ ꓥ ꓐꓯ ꓢꓲ ꓠꓲ ꓠꓱꓸ ꓐꓯꓼ ꓘꓴ ꓜꓲ ꓞꓳ ꓐꓴ ꓠꓬ ꓣꓱꓽ ꓡ ꓟ ꓔꓯ ꓡꓳꓸ ꓟꓴˍ ꓡꓳ꓿ ꓖꓳ ꓡꓱ ꓢꓲ ꓠꓬꓲ ꓝꓲ ꓓꓴ ꓐꓴ ꓙꓲ ꓠꓲꓹ ꓚꓱꓹ ꓔꓯ ꓣꓱꓽ ꓡ ꓟ ꓥ ꓐꓷ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿